ꓮ ꓟꓶ ꓵ ꓠꓹ ꓟ ꓠꓬ ꓡꓴꓽ ꓘꓹ ꓕꓳ ꓶ 6 ꓕꓱ 12 ꓝꓲ ꓗꓪ ꓐꓰ 19 ꓝꓲ ꓗꓪ ꓞꓲ ꓥ ꓡꓳ꓿ ꓞꓳ ꓒꓯꓹ 12 ꓣꓳ ꓔꓯ ꓢꓲˍ ꓟ ꓦꓬꓼ ꓠꓬꓲ ꓖꓳ ꓟ ꓗꓪ ꓬꓰ-ꓢꓴ ꓠꓬ ꓪꓽ ꓘꓴ ꓠꓹ ꓟ ꓪꓽ ꓙꓰ ꓗꓪ ꓓꓯ ꓙꓰ ꓢꓲ ꓕꓲ ꓦꓬꓼ ꓡꓱꓸ ꓪꓴ-ꓢ ꓔꓯ ꓪꓽ ꓘꓴˍ ꓡꓳ꓿ ꓟꓲꓽ ꓕꓯ ꓙꓲ ꓡ ꓕꓯ ꓬꓲ ꓞꓳ ꓒꓯꓹ ꓐꓴ ꓔꓯ ꓘꓴ ꓔꓯꓹ ꓡ ꓢꓲ ꓬꓲ ꓪꓽ ꓗꓪ ꓐꓰ 12 ꓣꓳ ꓢꓲ ꓓꓳ ꓡ ꓢꓲ ꓠꓬꓲ ꓬꓲ ꓪꓽ ꓔꓯ ꓝꓲ ꓓꓴ ꓐꓰ ꓟꓬꓱꓽ ꓖꓶˍ ꓡꓳ꓿ ꓕꓱ 12 ꓣꓳ ꓟ ꓠꓬ ꓒꓲ-ꓕꓱ ꓟꓬꓱꓽ ꓔ ꓟ ꓢꓲ-ꓟꓴˍ ꓐꓰ ꓬꓲ ꓠꓬꓲ ꓤ ꓯ-ꓓꓵ-ꓣꓴ꓾ ꓬ-ꓗꓴ꓾ ꓬꓳ-ꓦ꓾ ꓒꓲ-ꓡꓲ꓾ ꓐ-ꓕꓳ-ꓡꓳ-ꓟꓲ꓾ ꓟ-ꓕꓲ꓾ ꓕꓳ-ꓟ꓾ ꓮ-ꓡꓲ-ꓒꓲ ꓬꓲ ꓮ ꓐꓲ ꓬ-ꓗꓴ꓾ ꓠꓲꓹ ꓡꓱ ꓢꓴ ꓐꓰ ꓘꓴˍ ꓟ ꓢꓲ-ꓟꓴ꓾ ꓬ-ꓗꓴ ꓬꓲ ꓤ ꓬꓴ-ꓔ ꓐꓰ ꓗꓸ ꓠꓯꓸ ꓕꓯ ꓢꓲ ꓒꓽ ꓔꓯ ꓪꓴꓽ ꓙꓽ ꓢꓴ ꓒꓬꓱꓼ ꓡ ꓟ ꓘꓹ-ꓡꓲꓳ ꓬꓴ-ꓓ ꓥ ꓡꓳ꓿ ꓬꓰ-ꓢꓴ ꓠꓬ ꓬꓲ ꓪꓽ ꓐꓰ ꓬꓯꓼ ꓙꓰ ꓢꓲ ꓪꓽ ꓓꓲ ꓕꓲ ꓓꓲ ꓗꓪ ꓦꓰꓼ ꓞꓹ ꓡꓳ꓿ ꓖꓳ ꓗꓪ ꓬꓲ ꓞꓳ ꓒꓯꓹ ꓐꓴ ꓬꓲ ꓜꓴꓻ ꓓꓽ ꓟ ꓐꓰ ꓬꓴ-ꓔ ꓟꓵꓽ ꓮꓽ ꓙꓵ ꓐꓰ ꓙꓱ-ꓣꓴ-ꓢ-ꓡꓱ ꓐꓰ ꓕꓲ-ꓬ ꓐꓰ ꓢꓲ-ꓓꓳ ꓟꓵꓽ ꓗꓪ ꓟ ꓬꓲꓻ ꓡꓴꓽ ꓐꓱ ꓓꓽ ꓟ ꓘꓶꓽ ꓗꓪ ꓐꓰ ꓡꓻˍ ꓟ ꓑ ꓫꓬꓼ ꓬꓲ ꓜꓴꓻ ꓓꓽ ꓟ ꓠꓬ ꓬꓲ ꓟꓸ ꓖꓶˍ ꓟ ꓟꓸ ꓟꓲ ꓔꓯ ꓠ ꓠꓹ ꓠꓹ ꓟ ꓐꓰ ꓠꓻ ꓫ ꓟꓶ ꓠꓹ ꓟ ꓡꓻˍ ꓟ ꓥ ꓡꓳ꓿ ꓝꓮꓲ ꓥꓶˍ ꓟ ꓦ ꓡꓰ ꓘꓶꓻ ꓡꓶꓽ ꓔꓬ ꓢꓴ ꓐꓴˍ ꓐꓰ ꓠꓻ ꓫꓵꓽ ꓠꓻ ꓙꓰꓽ ꓠꓻ ꓔꓬ ꓢꓴ ꓐꓴ ꓔꓯ ꓫꓬꓹ ꓓꓻ ꓡꓰ ꓝꓲˍ ꓡꓳ꓿ ꓬꓰ-ꓢꓴ ꓖꓳ ꓓꓱ ꓗꓪ ꓐꓰ ꓪꓽ ꓠꓬꓲˍ ꓟ ꓓꓳ ꓡ ꓢꓲ ꓬꓲ ꓪꓽ ꓮꓽ ꓙꓵ ꓢꓴ ꓔꓯ ꓫꓬꓹ ꓓꓻ ꓡꓰ ꓠꓬꓲ ꓡ ꓞꓳ ꓬꓲ ꓜꓴꓻ ꓮꓽ ꓙꓵ ꓠꓬ ꓬꓲ ꓔꓯ ꓫꓱꓹ ꓟꓶ ꓠꓹ ꓟ ꓢꓯꓼ ꓕꓵˍ ꓡꓳ꓿ ꓮ ꓟꓶ ꓵ ꓗꓸ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿